ꓠꓬꓲꓸ ꓠꓬꓲ ꓗꓪ ꓱ ꓠꓹ ꓟ ꓢꓲ ꓫꓬꓹ ꓕꓳ ꓶ ꓞꓲ ꓠꓬ ꓬꓳ-ꓦ ꓕꓳ ꓶ 1 ꓕꓱ 35 ꓝꓲ ꓗꓪ ꓐꓰ 42 ꓝꓲ ꓗꓪ ꓛꓲ ꓥ ꓡꓳ꓿ ꓒꓲ-ꓕꓱ ꓐꓰ ꓬꓳ-ꓦ ꓬꓰ-ꓢꓴ ꓔꓯ ꓞꓳ ꓙꓰˍ ꓟ ꓗꓸ ꓠꓯꓸ ꓕꓲ ꓠꓬꓲ ꓗꓪ ꓬꓳ-ꓦ ꓠꓬ ꓬꓲ ꓞꓳ ꓒꓯꓹ ꓠꓬꓲ ꓣꓳˍ ꓐꓰ ꓦꓲ ꓞꓹ ꓕꓯ ꓬꓰ-ꓢꓴ ꓙ ꓖꓴ ꓫꓴꓽ ꓗꓳꓸ ꓙꓰˍ ꓟ ꓔꓯ ꓡꓳꓸ ꓟꓳꓻ ꓠꓬ ꓠꓬꓲ ꓠꓹ ꓪꓴ-ꓢ ꓬꓲ ꓮ ꓣꓳ ꓤ ꓐꓯ ꓡꓳ꓿ ꓠꓬꓲ ꓐꓯ ꓟ ꓔꓯ ꓞꓳ ꓒꓯꓹ ꓖꓳ ꓠꓬꓲ ꓣꓳ ꓑꓸ ꓙꓽ ꓗꓷ ꓠꓬ ꓬꓰ-ꓢꓴ ꓔꓯ ꓞꓳ ꓙꓰˍ ꓡꓳ꓿ ꓬꓰ-ꓢꓴ ꓔꓲ ꓒꓳꓹ ꓢꓲ ꓬꓲ ꓪꓽ ꓞꓳ ꓡ ꓟ ꓔꓯ ꓟꓳꓻ ꓗꓷ ꓠꓬ ꓠꓴ ꓪꓽ ꓮ ꓫꓵ ꓧꓪꓸ ꓡ ꓐꓯ ꓡꓳ꓿ ꓖꓳ ꓕꓯ ꓬꓲ ꓪꓽ ꓡꓰ ꓟꓸ ꓒꓽꓳ ꓠꓴ ꓔꓬ ꓖꓴ ꓮ ꓡꓲ ꓗꓪ ꓥ ꓡ ꓐꓰ ꓠꓽ ꓠꓬꓲˍ ꓡꓳ꓿ ꓬꓲ ꓡꓰ ꓬꓲ ꓪꓽ ꓔꓯ ꓡꓯ ꓖꓳ ꓡꓱ ꓠꓬ ꓠꓴ ꓪꓽ ꓢꓷꓸ ꓡꓰˍ ꓥꓳ ꓐꓯ ꓗꓷ ꓠꓬ ꓬꓲ ꓪꓽ ꓡ ꓢꓲ ꓬꓲ ꓔꓬ ꓖꓴ ꓟꓳꓻ ꓡꓰꓳ꓿ ꓖꓳ ꓕꓲ ꓠꓬꓲ ꓬꓲ ꓪꓽ ꓠꓬ ꓬꓰ-ꓢꓴˍ ꓐꓰ ꓕꓲ ꓪꓽ ꓔꓬ ꓡꓳ꓿ ꓖꓳ ꓕꓯ ꓠꓬ ꓟꓶꓽ ꓘꓶꓽ ꓡꓰ ꓙꓱ ꓞꓲ ꓥ ꓡꓳ꓿ ꓬꓳ-ꓦ ꓐꓯ ꓟ ꓑ ꓙꓽ ꓗꓷ ꓢꓲ ꓬꓰ-ꓢꓴ ꓔꓯ ꓞꓳ ꓙꓰˍ ꓟ ꓖꓳ ꓠꓬꓲ ꓣꓳ ꓗꓪ ꓟ ꓕꓲ ꓣꓳ ꓠꓬ ꓢꓲ-ꓟꓴ ꓒꓲ-ꓕꓱ ꓬꓲ ꓠꓬꓲ ꓤ ꓮꓯ-ꓓꓵ-ꓣꓴ ꓥ ꓡꓳ꓿ ꓬꓲ ꓠꓬ ꓬꓲ ꓮ ꓬꓲ ꓢꓲ-ꓟꓴ ꓔꓯ ꓧꓶꓸ ꓕꓯ ꓧꓪ ꓢꓲ ꓬꓲ ꓔꓯ ꓥꓪ ꓠꓴꓽ ꓠꓽ ꓟꓲ-ꓢ-ꓬ ꓔꓯ ꓧꓪ ꓟꓶ ꓡꓰꓳ ꓐꓯ ꓖꓶˍ ꓡꓳ꓿ ꓟꓲ-ꓢ-ꓬ ꓐꓯ ꓟ ꓠꓬ ꓙꓲ-ꓢꓴ ꓐꓯ ꓟ ꓥ ꓡꓳ꓿ ꓬꓲ ꓡꓰ ꓬꓲ ꓮ ꓬꓲ ꓢꓲ-ꓟꓴ ꓔꓯ ꓬꓰ-ꓢꓴ ꓔꓬ ꓗꓪ ꓧꓳꓽ ꓡ ꓡꓳ꓿ ꓬꓰ-ꓢꓴ ꓠꓬ ꓬꓲ ꓔꓯ ꓡꓳꓸ ꓔ ꓢꓲ ꓠꓴ ꓠꓬ ꓬꓳ-ꓦ ꓮ ꓐꓲ ꓢꓲ-ꓟꓴ ꓥ ꓡꓳ꓿ ꓠꓴ ꓔꓯ ꓠꓬ ꓗꓷ ꓒ ꓟꓬꓱꓽ ꓖꓶˍ ꓥꓳ ꓐꓯ ꓡꓳ꓿ ꓗꓷ ꓒ ꓐꓯ ꓟ ꓠꓬ ꓒꓲ-ꓕꓱ ꓐꓯ ꓟ ꓥ ꓡꓳ꓿ ꓮ ꓟꓶ ꓪꓴꓽ ꓗ ꓟ ꓠꓬ ꓪꓴ-ꓢ ꓬꓲ ꓶ ꓓꓳ ꓫꓴꓹ ꓓꓳ ꓗꓪ ꓐꓰ ꓥ ꓡꓳ꓿